ᐊᓂᒐᓕᙱᔭᐃᑦ, ᕿᓐᓄᐊᔪᐊᙱᔭᐃᑦ. ᑭᒐᓱᐊᑦᓵᓕᕋᒃᑯ ᕿᑦᓱᒐᓱᐊᑦᓵᓕᕐᒪᖔᖏᔭᐃᑦ. ᓱᓂᐊᙳᓕᖅᑐᐊᓗᒍ ᐅᓇ ᕿᑐᑦᑐᖓᔮᓗᙱᔭᐃᑦ. ᐃᔭᐃᔭᙱᔭᐃᑦ, ᐃᔭᐃᔭᙱᔭᐃᑦ, ᐃᔭᐃᔭᙱᔭᐃᑦ. ᔩᒃᑲᐅᕗᖓ. ᐃᑲᔪᖅᓱᒥᐅᖑᕗᖓ. ᔩᒃᑲᐅᕗᖓ. ᔩᒃᑲᑲᓪᓚᒃ. ᑯᓂᐊᓗ. ᐃᓛ ᑲᖏᖅᓱᒥᒃᑯᖓ ᑕᒫᓂ. ᑕᑉᐹᓂ ᑭᓯᐊᓂ ᐱᕈᖅᓴᓯᒻᒪᒍᒪ ᑰᒑᓗᒻᒥ ᑕᑉᐹᓂ. ᑕᑉᐹᓃᓚᐅᖅᑯᒍᑦ, 1950, 51. ᑕᐃᑦᓱᒪᓂ ᐃᓪᓗᖃᓚᐅᙱᑦᑐᖅ. ᐃᓪᓗᔮᖃᓚᐅᙱᑦᑐᖅ. ᐊᐳᑎ ᑭᓯᐊᓂ ᑐᐱᐅᑦᓱᓂ ᐸᐅᓇ. ᐃᓄᐃᑦ ᓯᕗᓪᓕᕕᓂᐊᓗᐃᑦ, ᐃᓕᓯᑦᑐᕕᓂᐊᓘᒻᒪᑕ, ᐊᖑᒃᑯᕕᓂᐊᓘᒻᒪᑕ, ᐊᐅᓚᓴᖁᔨᕙᓐᓂᙱᑦᑐᖅ ᐃᖃᓗᒻᒥ, ᐊᒧᔭᐅᖁᔨᕙᓐᓂᙱᑦᑐᖅ ᐃᖃᓗᑉᐱᒻᒥ. ᐃᖃᓗᐃᑦ ᑲᐱᖃᑦᑕᓱᒋᑦ ᐅᑭᐅᒃᑯᑦ. ᖃᐅᔨᐅᙱᑦᑐᒍᑦ ᐃᖅᑲᑦᑕᐅᑎᒥᒃ, ᖃᐅᔨᒪᓚᐅᙱᑦᑐᖅ ᐊᖓᔪᖅᑳᒃᑲ. ᐃᖅᑲᑦᑕᐅᑎᖃ ᐃᒪᐃᓘᓲᒻᒪᑕ ᖃᐅᔨᒪᓚᐅᙱᑦᑐᖅ. ᐊᒧᔭᐅᒃᐸᑦ ᑐᖁᓂᐊᕋᒥ ᑕᐃᒪᐃᓕᐅᖅᓱᑎᒃ. ᐊᓯᓕ ᐊᒧᓯᓚᐅᙱᑦᑐᖅ ᐹᓂ ᖃᐅᔨᒪᓕᓚᐅᖅᑐᖓ. ᐃᒫᒃ ᑭᓯᐊᓂ ᑲᐱᑦᓱᒍ. ᑐᑦᑐ ᓇᑦᑐᕕᓂᖓᓂ ᑲᐱᒍᑎᖃᖅᓱᑎᒃ. ᑕᐅᓄᖓ ᑲᐱᔭᐅᖃᑦᑕᓱᓂ ᐃᖃᓗ. ᐃᓄᓕᒫᑦᓯᐊᕋᓕ ᑕᐃᒪᐃᑦᑑᓚᐅᖅᑐᑦ. ᐊᐃᓛ ᓇᕆᐊᖓ ᑖᓐᓇ ᓱᓇᐅᙱᑦᑐᖅ ᐃᖅᑲᑦᑕᐅᑎᐅᙱᑦᑐᖅ. ᓱᓇᒐᓚ ᐃᖃᓗ ᐊᕿᐊᕈᖓ ᑖᓐᓇ. ᐊᕿᐊᕈᖓ ᓇᕆᐊᖓ. ᓇᕆᐊᖓᓂ ᑖᑦᓱᒥᖓ ᑯᓂᒋᐊᖅᑐᒍ ᑕᑯᑐᐊᕐᒪᑦ ᑲᐱᑦᓱᒍ ᑕᐃᒪᐃᓕᐅᖅᑐᓂ. ᐊᐅᓚᓴᓲᖅ ᐊᕿᐊᕈᖓᓄᑦ ᐃᖃᓗ ᖃᔭᕐᒥ ᐊᐅᓚᓴᑦᓱᑎᒃ ᐅᒥᐊᖅᑖᕋᒥ, ᐅᒥᐊᖃᕋᒥ ᖃᓂᖅᑯᑑᒥ ᑭᓯᐊᓂ ᐊᒧᓯᓲᖑᑦᓱᑎᒃ ᓇᑦᑐᕕᓂᕐᒧᑦ ᐊᐅᓚᓴᖅᓱᑎᒃ ᖃᓂᖅᑯᑑᓂ ᑭᓯᐊᓂ ᐃᖃᓗᒻᒥᐅᙱᑦᑐᖅ. ᐃᖃᓗᑉᐱᒥ, ᐃᖃᓗᑉᐱᓕᐊᓘᑎᓪᓗᒍ ᒫᓂ. ᐃᖃᓗᑉᐱᓕᐊᓘᑎᓪᓗᒍ ᐊᒧᓯᖁᔭᐅᙱᓐᓇᒥ. ᐊᒧᓯᒍᑎᒃ ᑐᖁᓂᐊᕋᒥ. ᑐᖁᔪᖃᕐᓂᐊᒪᓪᓘᓐᓃᑦ ᐊᓯᐊᓂ. ᐊᓯᐊᓂᓪᓘᓐᓃᑦ ᐃᓄᒻᒥ ᑐᖁᔪᖃᕐᓂᐊᑐᖅ ᐃᖃᓗᑉᐱ ᐊᒧᔭᐅᑉᐸᑦ. ᐅᒥᐊᒥ ᐊᒧᓯᔪᕕᓃᑦ ᑕᐃᑦᓱᒪᓂ. ᐊᒧᓯᔪᕕᓂᕈ ᐊᐅᓚᔨᓕᖅᑎᓪᓗᖓ. ᑕᐃᒪᐃᓕᐅᖅᓱᑎᒃ ᐃᖃᓗᑉᐱᓯᐊᕋᒥ ᑎᓐ ᑕᐅᕐᕋᒌᑭᑦᓱᒍ ᐃᒪᕐᒧᑦ. ᑐᖁᖁᔨᙱᓐᓇᒥ ᐃᓄᒻᒥ. ᑕᕝᕙ ᓱᓕᖅᑯᓂᖏᑦᑐᖓᓚ ᐱᐅᓯᐅᓚᐅᖅᑐᖅ. ᐱᐅᓯᐅᓚᐅᖅᑐᖅ ᐊᑐᒧᓐ. ᑕᑯᓂᐊᕐᒪᑦ ᐃᓄᑭᓐᑐᐃᓐᓇᖅ ᐊᒧᔭᐅᑉᐸᑦ ᐃᖃᓗᑉᐱᒃ. ᐊᐅᓚᔨᕗᖓ, ᕿᒧᑦᓯᓲᖓ, ᐊᖓᔪᒐᓗ, ᐊᖓᔪᒐᓗ. ᐊᐅᓚᔨᕗᖓ, ᕿᒧᑦᓯᓲᖓ, ᐊᖓᔪᒐᓗ.